ꓧꓪ ꓧꓪ꓿ ꓧꓪ ꓧꓪ꓿ ꓟꓲ ꓟꓲ ꓡꓲ-ꓢꓴ ꓦꓯꓸ ꓢꓲ ꓗꓪ ꓲ-ꓓ-ꓐꓬꓴ ꓗꓳ ꓐꓳ ꓓ ꓐꓳ ꓠ ꓠꓬꓲ ꓠꓹ ꓟ ꓐꓱ ꓕꓲ ꓟꓸ ꓒ ꓗꓷ ꓬꓲ ꓙꓲ ꓖꓶ ꓡ ꓥꓪ ꓑꓶꓸ ꓓꓴ ꓮꓽ ꓘꓶꓸ ꓫꓸ ꓟꓳ ꓪ꓿ ꓮꓽ ꓘꓶꓸ ꓠꓲꓹ ꓗꓪ ꓫꓵ ꓠꓬ ꓥꓳ꓿ ꓥꓳ꓿ ꓮ ꓪꓴꓸ ꓕꓲ ꓘꓶꓽ ꓟ ꓠꓬ ꓕꓱ ꓡꓱ ꓥꓳ꓿ ꓟꓸ ꓒ ꓠꓴ ꓟꓬ ꓐꓰ ꓮ ꓡꓲ ꓗꓪ ꓔꓬ ꓟ ꓮꓸ ꓫꓵ ꓟꓲ ꓬꓰ ꓔꓬ ꓟ ꓕꓱ ꓡꓰ ꓮ ꓔꓯ ꓟꓸ ꓖꓶ ꓓꓴ ꓬꓰ ꓡꓯ꓿ ꓥ ꓟꓲ ꓠꓽ ꓠꓲ ꓧꓪ ꓒꓴ ꓥꓳ ꓗꓪ ꓚꓳ ꓐꓯ ꓐꓯ ꓓꓰ-ꓪꓲ ꓟꓳ ꓢ꓾ ꓬꓳ ꓡꓲ-ꓢꓴ ꓥꓳ ꓗꓪ ꓚꓳ ꓐꓯ ꓐꓯ ꓠꓲ ꓮ ꓒꓴ ꓓ-ꓪꓵ ꓖꓶ ꓕꓱ ꓡꓰ ꓐꓯ ꓥꓳ꓿ ꓮ ꓐ ꓠꓽ ꓠꓲ ꓟꓸ ꓒ ꓬꓳ-ꓫꓴ꓾ ꓮ ꓟ ꓠꓽ ꓠꓲ ꓟꓸ ꓟ ꓮ ꓠ ꓐꓯ ꓟ ꓕꓱ ꓡꓰ ꓥꓳ꓿ ꓮ ꓟꓶ ꓕꓱ ꓕꓲ ꓝꓲꓸ ꓗꓪ ꓥ ꓠꓴ ꓔꓬ ꓟ ꓠꓽ ꓠꓲ ꓛꓲ ꓟꓬꓲ ꓡꓳ ꓒꓱ ꓕꓯ ꓟꓵꓽ ꓗꓪ ꓕꓱ ꓡꓰ ꓔꓬ ꓢꓲ ꓠꓬꓲ ꓕꓱ ꓗꓪ ꓖꓶ ꓟꓶ ꓫꓵ ꓫꓵ ꓕꓱ ꓡꓰ ꓮꓽ ꓟꓬꓹ ꓘꓳ ꓔꓬ ꓗꓳ ꓡ ꓪ꓿ ꓖꓳ ꓡꓱ ꓢꓲ ꓠꓬꓲ ꓥꓪ ꓠꓴꓽ ꓕꓱ ꓡꓱ ꓔꓬ ꓟ ꓖꓶ ꓠꓲ ꓪꓴ-ꓢ ꓟꓲꓽ ꓬꓰ ꓠꓹ ꓟ ꓐꓱ ꓶ ꓕꓱ ꓡꓱ ꓔꓬ ꓫꓴ ꓥꓳ꓿ ꓬꓲ ꓪꓴꓸ ꓕꓲ ꓫꓵꓽ ꓠꓽ ꓠꓲ ꓟꓽ ꓢꓷꓸ ꓢꓴ꓾ ꓪꓴ-ꓢ ꓔꓯ ꓟꓽ ꓢꓷꓸ ꓢꓴ ꓐꓴ ꓠꓽ ꓠꓲ ꓪꓴ-ꓢ ꓔꓯ ꓢꓷꓸ ꓡꓰ ꓠꓹ ꓟ꓾ ꓢꓷꓸ ꓡꓰ ꓗꓸ ꓠꓯꓸ ꓥ ꓟꓲ ꓦ ꓕꓲ ꓒꓳꓹ ꓗꓪ ꓪꓴꓽ ꓡ ꓟꓳ ꓡ ꓠꓹ ꓟ ꓢꓯꓼ ꓮ ꓡꓲ ꓖꓶ ꓠ ꓔ ꓐꓯ ꓟ ꓟꓸ ꓖꓶ ꓟ ꓗꓪ ꓐꓰ ꓥꓳ꓿ ꓝꓮꓲ ꓠꓱꓸ ꓐꓯ ꓦꓯꓸ ꓕꓳ ꓶ ꓥ ꓢꓲ ꓫꓬ ꓕꓳ ꓶ ꓓꓳꓹ ꓟꓴ ꓕꓳ ꓶ ꓢꓳ ꓓꓴ ꓕꓳ ꓶ ꓕꓱ ꓡꓱ ꓫꓵꓽ ꓗꓪ ꓚꓳ ꓥ ꓟꓲ ꓕꓱ ꓡꓱ ꓬꓰ ꓔꓬ ꓓꓴ ꓟ ꓥꓳ꓿ ꓞꓲ ꓣꓳ ꓟ ꓦꓬꓼ ꓠꓬꓲ ꓗꓪ ꓑꓳ ꓔ ꓪꓴ ꓗꓪ ꓪꓴꓽ ꓡ ꓢꓴ ꓥꓳ ꓡꓰ ꓥꓳ꓿ ꓮ ꓠꓯ ꓖꓳ ꓕꓯ ꓑꓳ ꓔ ꓪꓴ ꓟꓴꓽ ꓗꓪ ꓠꓽ ꓮ ꓡꓲ ꓔ ꓐꓷ ꓪꓴ ꓕꓲ ꓝꓲꓸ ꓗꓪ ꓠꓯ ꓥꓳ ꓡꓰ꓿ ꓪꓴꓸ ꓕꓽ ꓠꓽ ꓞꓲ ꓮꓽ ꓘꓶꓸ ꓣꓳ ꓫꓵꓽ ꓠꓲ ꓕꓲ ꓫꓵꓽ ꓫꓵꓽ ꓟ ꓠꓽ ꓟꓳ ꓪꓴꓸ ꓡꓰ ꓟꓯꓼ ꓟꓯꓼ ꓪꓴꓸ ꓡꓰ ꓙꓽ ꓟꓶ ꓓꓴ ꓟ ꓥꓳ꓿ ꓪꓴꓸ ꓡꓰ ꓖꓶ ꓙꓽ ꓟꓶ ꓛꓲ ꓡ ꓓꓴ ꓟ ꓠꓽ ꓠꓲ ꓬꓲ ꓪꓴꓸ ꓕꓲ ꓫꓵꓽ ꓠꓬ ꓞꓳ ꓤ ꓘꓶꓸ ꓟꓽ ꓠꓬꓲ ꓙ ꓖꓴ ꓓꓽ ꓟ ꓖꓶ ꓟꓽ ꓙꓳ꓿ ꓮ ꓗꓪ ꓖꓰ ꓖꓶ ꓡꓯꓽ ꓘꓳ ꓡꓯꓼ ꓶꓸ ꓗꓪ ꓠꓽ ꓫꓵꓸ ꓠꓽ ꓞꓳ ꓤ ꓕꓲ ꓦꓰꓼ ꓟꓴ ꓟꓽ ꓞꓲ ꓪꓴꓸ ꓡꓰ ꓫꓵꓸ ꓟꓲ ꓐꓯ ꓓꓽ ꓪꓴꓸ ꓫꓵꓽ ꓔꓯ ꓐꓱ ꓫꓬ ꓟ ꓮ ꓠꓬ ꓟꓽ ꓞꓲ ꓪꓴꓸ ꓡꓰ ꓮ ꓡꓲ ꓥ ꓞꓳ ꓤ ꓗꓷ ꓟꓽ ꓠꓬꓲ ꓪꓴꓸ ꓡꓰ ꓢꓲ ꓠꓯ ꓐꓯ ꓢꓲ ꓠꓯ ꓪꓴꓸ ꓡꓰ ꓐꓯ ꓓꓽ ꓓꓴ ꓟ ꓥꓳ꓿ ꓬꓲ ꓪꓴꓸ ꓕꓽ ꓠꓲ ꓠꓲ ꓙꓳ ꓐꓶ ꓡ ꓓꓰ ꓮ ꓟꓶ ꓠꓽ ꓠꓲ ꓘꓹ ꓡꓱ ꓐꓯ ꓢꓴ ꓖꓶ ꓙꓳ ꓥ꓿ ꓮ ꓕꓽ ꓟꓶ ꓡ ꓓꓰ ꓗꓪ ꓪꓴꓸ ꓡꓰ ꓠꓬꓹ ꓫꓵꓽ ꓪ ꓓꓰ ꓤ ꓔꓳꓸ ꓫꓵꓽ ꓖꓶ ꓙꓳ ꓐꓷ ꓥ꓿ ꓬꓳ-ꓦ ꓟꓲ ꓖꓶ ꓬꓰ ꓠ ꓔꓳꓸ ꓫꓵꓽ ꓠꓲ ꓐꓯ ꓢꓴ ꓗꓳ ꓐꓽ ꓕꓲ ꓛꓱꓽ ꓗꓪ ꓟꓶ ꓡ ꓫꓵꓸ ꓓꓰ ꓘꓹ ꓐꓯ ꓢꓴ ꓘꓹ ꓫꓵꓽ ꓕꓲ ꓟ ꓪꓴꓸ ꓡꓰ ꓔꓶ ꓡ꓿ ꓪꓴꓸ ꓟ ꓖꓶ ꓥ ꓪꓴꓸ ꓡꓰ ꓙꓽ ꓟꓶ ꓥꓳ꓿ ꓪꓴꓸ ꓗꓪ ꓥ ꓠꓴ ꓬꓲ ꓪꓴꓸ ꓕꓽ ꓠꓽ ꓫꓵꓸ ꓦꓲ ꓪꓴꓸ ꓡꓰ ꓫꓬꓹ ꓢꓲ ꓠꓲ ꓠꓬꓹ ꓔꓳ ꓫꓵꓽ ꓥꓳ꓿ ꓪꓴꓸ ꓕꓽ ꓗꓷ ꓙꓬ ꓖꓴ ꓠꓽ ꓟꓽ ꓙꓳ ꓘꓹ ꓮ ꓟꓶ ꓡꓰ ꓙꓬ ꓖꓴ ꓟ ꓗꓳ ꓑꓳ ꓕ ꓑꓳ ꓠꓽ ꓕꓲ ꓚꓱꓹ ꓤ ꓡꓰ ꓟꓽ ꓙꓳ ꓟ꓿ ꓮ ꓠꓯ ꓟꓳꓻ ꓓꓳ ꓐꓱ ꓫꓵꓽ ꓠꓲ ꓠꓲ ꓮ ꓔꓲꓸ ꓕꓲ ꓟ ꓡꓰ ꓟꓽ ꓙꓳ꓿ ꓮ ꓗꓪ ꓖꓰ ꓖꓶ ꓟꓽ ꓥ ꓐꓯ ꓛꓲ ꓒꓯꓹ ꓧꓶꓸ ꓕꓯ ꓕꓽ ꓮ ꓟꓴꓽ ꓕꓲ ꓘꓹ ꓠꓬꓲ ꓘꓹ ꓤ ꓠꓬꓹ ꓓꓴ ꓟ ꓡꓰ ꓡ ꓟ ꓟ ꓠꓲ ꓜꓽ ꓦꓲ ꓖꓴ꓿ ꓪꓴꓸ ꓡꓰ ꓗꓷ ꓖꓴ ꓫꓬꓼ ꓠꓯ꓿ ꓪꓴꓸ ꓗꓪ ꓒ ꓪꓴꓸ ꓛꓲ ꓕꓯ ꓠꓲ ꓠꓲ ꓣꓳ ꓡꓲ ꓢꓴ ꓐꓯ ꓖꓴ ꓐꓯ ꓠꓲ ꓮꓽ ꓟꓬꓹ ꓣꓳ ꓫꓸ ꓢꓲ ꓪꓴꓸ ꓡꓰ ꓘꓰꓻ ꓡ ꓢꓴ ꓖꓶ ꓠꓬꓹ ꓥꓳ꓿ ꓮꓽ ꓖꓳ ꓖꓶ ꓟꓽ ꓙꓳ꓾ ꓮꓸ ꓞꓳꓹ ꓖꓶ ꓟꓽ ꓙꓳ꓿ ꓦ ꓟꓲ ꓘꓪ ꓤ ꓐꓯ ꓖꓶ ꓮꓸ ꓫꓬ ꓚꓳ ꓟꓽ ꓘꓪ ꓢꓲ ꓜꓲ ꓘꓶꓽ ꓐꓯ ꓮꓸ ꓫꓬ ꓚꓳ ꓟꓽ ꓘꓶꓽ꓿ ꓮꓸ ꓠꓬꓲꓽ ꓖꓶ ꓟꓽ ꓠꓬꓹ ꓢꓲ ꓟꓽ ꓪꓴꓸ ꓕꓽ ꓠꓽ ꓪꓴꓸ ꓡꓰ ꓮꓸ ꓫꓵ ꓟꓽ ꓙꓳ꓿ ꓪꓴꓸ ꓡꓰ ꓥ ꓟꓲ ꓞꓳ ꓤ ꓕꓲ ꓒꓳꓹ ꓗꓪ ꓥ ꓔꓯ ꓮ ꓟꓶ ꓑ ꓛꓲ ꓝꓲꓸ ꓟꓶ ꓓꓴ ꓟ ꓓꓵꓽ ꓙ ꓛꓲ ꓡ ꓓꓴ ꓟ ꓠꓽ ꓠꓲ ꓪꓴꓸ ꓡꓰ ꓠꓲꓹ ꓟ ꓟ ꓢ ꓢ ꓗꓹ ꓛꓲ ꓛꓲ ꓢꓲ ꓡꓲ ꓡꓲ ꓔꓳ ꓫꓵ ꓥ ꓪ ꓐꓯ ꓓꓴ ꓟ ꓪꓴꓸ ꓡꓰ ꓙ ꓟꓶ ꓛꓲ ꓡ꓿ ꓮ ꓠꓲ ꓞꓳ ꓟꓳꓽ ꓐꓴ ꓮ ꓑ ꓬꓯꓼ ꓐꓴ ꓠꓴ ꓒ ꓠꓴ ꓟ ꓐꓴ ꓔ ꓓꓰ ꓕꓲ ꓓꓶꓽ ꓟꓲꓽ ꓬꓰ ꓫꓵꓽ ꓔꓯ ꓚ ꓪꓳꓸ ꓫꓵꓽ ꓙꓳ ꓮ ꓡꓲ ꓫꓵꓽ ꓟꓲꓽ ꓕꓲ ꓓꓶꓽ ꓬꓰ ꓠꓬꓲ ꓪ꓿ ꓬꓲ ꓪꓴꓸ ꓕꓽ ꓠꓽ ꓟꓳꓼ ꓣꓳ ꓖꓶ ꓞꓲ ꓟ ꓟꓯꓹ ꓣꓳ ꓕꓽ ꓠꓽ ꓠꓲ ꓮꓽ ꓟꓯꓹ ꓬꓰ ꓙ ꓓꓴ ꓖꓶ ꓟꓽ ꓙꓳ꓿ ꓪꓴꓸ ꓡꓰ ꓖꓶ ꓗꓸ ꓠꓯꓸ ꓗꓸ ꓟꓲ ꓖꓶ ꓥ ꓠꓴ ꓕꓱ ꓡꓱ ꓕꓳ ꓶ ꓖꓶ ꓢꓳ ꓫꓬꓼ ꓠꓲ ꓟꓳꓼ ꓝꓲ ꓓꓯ ꓗꓪ ꓚꓴ ꓢꓳ ꓠꓬꓲ ꓓꓴ ꓟ ꓖꓶ ꓙꓳ꓿ ꓚꓲ ꓛꓬ ꓪꓴꓸ ꓡꓰ ꓢꓳ ꓠꓬꓲ ꓓꓴ ꓟ ꓖꓶ ꓙꓳ꓿ ꓪꓴꓸ ꓡꓰ ꓥ ꓟꓲ ꓞꓲ ꓟ ꓔꓲ ꓪꓴꓽ ꓡ ꓕꓽ ꓠꓽ ꓠꓲ ꓞꓳ ꓟꓳꓻ ꓕꓱ ꓠꓲ ꓪꓴ-ꓢ ꓟꓸ ꓟꓲ ꓟꓸ ꓠꓲ ꓢꓳ ꓜꓲꓼ ꓓꓴ ꓒꓴ ꓠꓲ ꓕꓱ ꓡꓱ ꓬꓰ ꓚꓳ ꓕꓽ ꓖꓳ ꓐꓯ ꓪꓴꓸ ꓗꓪ ꓣꓳ ꓟꓲ ꓫꓵ ꓚꓳ ꓡꓳ ꓡꓳ ꓗꓪ ꓶꓻ ꓤ ꓶꓻ ꓟꓲ ꓕꓲ ꓫꓵꓽ ꓫꓵꓽ ꓟ ꓠꓬꓲ ꓠꓹ ꓙ ꓢꓴ ꓟ ꓪꓴꓸ ꓟ ꓥ ꓖꓶ ꓬꓲꓼ ꓗꓴꓸ ꓡꓰ ꓥ ꓖꓼ ꓔꓲ ꓢꓳꓽ ꓪꓳ ꓐꓯ ꓢꓲ ꓠꓲ ꓙꓽ ꓟ ꓔꓲ ꓫꓬꓹ ꓢꓴ ꓦ ꓟꓲ ꓟꓽ ꓙꓽ ꓪꓴ ꓕꓶꓻ ꓡꓰ ꓑꓱꓽ ꓠꓴ ꓔ ꓟ ꓑꓱꓽ ꓪꓴꓸ ꓗꓪ ꓙꓲ ꓗꓸ ꓤ ꓙꓳ ꓮꓸ ꓔꓳ ꓗꓸ ꓠꓯꓸ ꓠꓽ ꓠꓲ ꓮꓸ ꓔꓳ ꓢꓯꓼ ꓚꓳ ꓓꓴ ꓖꓶ ꓡꓰ ꓕꓲ ꓟ ꓪ ꓬꓰ ꓪꓴꓸ ꓫꓵꓽ ꓤ ꓪꓴꓸ ꓡꓰ ꓫꓬꓹ ꓮ ꓠꓱ ꓕꓯ ꓠꓽ ꓠꓲ ꓐꓯ ꓕꓲ ꓟꓽ ꓙꓳ ꓦꓬꓼ ꓠꓬꓲ ꓗꓪ ꓠꓲ ꓡꓯꓼ ꓒꓯꓹ ꓗꓪ ꓚꓴ ꓚꓳ ꓢꓲ ꓕꓱ ꓡꓰ ꓡꓽ ꓕ ꓒꓯꓹ ꓪꓴꓸ ꓡꓰ ꓢꓯꓼ ꓟꓶ ꓓꓴ ꓪꓴꓸ ꓫꓵꓽ ꓖꓶ ꓠꓲ ꓮꓽ ꓟꓯꓹ ꓟ ꓙꓳ ꓟ ꓝꓲ ꓟꓶ ꓢꓴ ꓠꓬꓲ ꓝꓲ ꓟꓶ ꓥꓳ ꓥ꓿ ꓮ ꓕꓽ ꓟꓸ ꓟꓲ ꓟ ꓪꓴꓸ ꓟ ꓔꓯ ꓚꓳ ꓢꓲ ꓠꓲ ꓪꓴꓸ ꓡꓰ ꓡꓽ ꓕ ꓒꓯꓹ ꓟ ꓢꓲ ꓩꓴ ꓟ ꓔꓳ ꓫꓬꓼ ꓠꓯ ꓮ ꓕꓽ ꓪꓴꓸ ꓟ ꓑꓱꓽ ꓢꓴ ꓖꓶ ꓪꓴꓸ ꓡꓰ ꓬꓰ ꓗ ꓥ ꓙꓽ ꓟꓶ ꓓꓴ ꓟ ꓠꓲ ꓥ ꓟꓸ ꓟꓲ ꓟꓸ ꓟꓽ ꓗꓴꓸ 13 ꓘꓳꓼ 14 ꓘꓳꓼ ꓥꓳ ꓫꓬꓼ ꓠꓲ ꓟꓳ ꓪꓴꓸ ꓡꓰ ꓖꓶ ꓥ ꓗꓴꓸ ꓓꓴ ꓟ ꓥ ꓬꓰ ꓞꓳ ꓟꓳꓼ ꓕꓲ ꓗꓴꓸ ꓓꓴ ꓟ ꓬꓲ ꓪꓽ ꓬꓰ ꓝꓲ ꓕꓲ ꓓꓶꓽ ꓠꓬ ꓪꓴ-ꓢ ꓟꓲꓽ ꓡꓯꓼ ꓫꓵ ꓢꓯꓼ ꓕꓵꓼ ꓡꓯ ꓐꓯ ꓓꓴ ꓟ ꓠꓽ ꓠꓲ ꓬꓲ ꓪꓴꓸ ꓕꓽ ꓚꓳ ꓡꓰ ꓪꓴꓸ ꓡꓰ ꓠꓲꓹ ꓟ ꓘꓴꓽ ꓗꓪ ꓮꓽ ꓘꓶꓸ ꓙꓳ꓿ ꓮ ꓐꓶꓹ ꓕꓲ ꓘꓶꓽ ꓤ ꓠ ꓠꓬꓲ ꓠꓲꓹ ꓫꓵ ꓠꓴ ꓟ ꓠꓲ ꓟꓶ ꓡ ꓫꓵꓸ ꓓꓰ ꓢꓲ ꓟꓶ ꓡ ꓓꓰ ꓠꓬꓲ ꓗꓳꓸ ꓚ ꓗꓪ ꓓꓽ ꓖꓴ ꓟ ꓡꓰ ꓟꓸ ꓒ ꓣꓱꓽ ꓫꓳ ꓟꓳꓼ ꓠꓲꓹ ꓫꓬꓹ ꓐꓯ ꓪꓴꓸ ꓡꓰ ꓐꓯ ꓡꓰ ꓮ ꓡꓲ ꓥꓳ ꓟ ꓬꓲ ꓪꓴꓸ ꓟꓶ ꓪꓴꓸ ꓕꓽ ꓠꓽ ꓓꓽ ꓖꓴ ꓚ ꓚ ꓠꓽ ꓟꓽ ꓙꓳ ꓢꓲ ꓟ ꓚꓳ ꓟꓶ ꓡ ꓘꓹ ꓡꓱ ꓚꓳ ꓕꓽ ꓐ ꓘꓹ ꓫꓵ ꓕꓲ ꓛꓱꓽ ꓪꓴꓸ ꓡꓰ ꓪꓽ ꓓꓰ ꓕꓲ ꓛꓱꓽ ꓡ ꓪꓴ ꓐꓯ ꓕꓽ ꓠꓽ ꓧꓳ ꓚꓱꓹ ꓟ ꓡꓰ ꓟꓽ ꓙꓳ ꓢꓲ ꓟ ꓖꓪ ꓟꓲ ꓟ ꓠꓲ ꓪꓴꓸ ꓡꓰ ꓠꓬꓲ ꓢ ꓚꓱꓹ ꓟ ꓪꓴꓸ ꓡꓰ ꓕꓱ ꓢꓲ ꓠꓲ ꓗꓳ ꓐꓽ ꓔ ꓐ ꓚꓵ ꓒꓱ ꓢꓲ ꓟꓽ ꓥ꓿ ꓪꓴꓸ ꓡꓰ ꓕꓲ ꓪꓳꓽ ꓟ ꓠꓲ ꓪꓴꓸ ꓡꓰ ꓚꓳ ꓢꓲ ꓠꓲ ꓡꓲ ꓟ ꓟꓳ꓿ ꓮ ꓡꓲ ꓥ ꓪ ꓚꓴ ꓡꓰ ꓜꓶꓽ ꓥ ꓓꓴ ꓟ ꓠꓯ꓿ ꓪ ꓟ ꓗꓳ ꓐꓳ ꓕ ꓐꓳ ꓟ ꓐꓯ ꓚꓳ ꓟꓯꓻ ꓡꓳ ꓫꓬ ꓮ ꓙꓬ ꓟꓽ ꓘꓶ ꓚꓱꓽ ꓔ ꓟ꓿ ꓮ ꓕꓽ ꓗꓸ ꓠꓯꓸ ꓠꓽ ꓠꓲ ꓗꓽ ꓔꓯ ꓖꓶ ꓫꓬꓹ ꓠ ꓡꓳꓼ ꓖꓳ ꓐꓯ ꓢꓲ ꓗꓽ ꓔꓯ ꓕꓲ ꓞꓱ ꓗꓪ ꓖꓶ ꓠꓲ ꓧꓳ ꓚꓱꓹ ꓟ ꓮꓽ ꓐꓽ ꓪꓴꓸ ꓠꓲ ꓪꓴꓸ ꓡꓰ ꓬꓲ ꓪꓽ ꓪꓴꓸ ꓕꓲ ꓦꓲ ꓠꓬꓲ ꓗꓪ ꓟꓳꓼ ꓢꓲ ꓒꓽ ꓟ ꓤ ꓕꓱ ꓔ ꓔꓬ ꓘꓶꓸ ꓡꓰ ꓙ ꓧꓳ ꓙꓲˍ ꓙꓱ ꓦꓲ ꓟ ꓗꓪ ꓚꓳ ꓖꓶ ꓚꓰꓹ ꓡ ꓟꓽ ꓠꓳ ꓫꓬꓹ ꓘꓶꓸ ꓡꓰ ꓟ ꓑꓶꓸ ꓓꓴ ꓙꓳ ꓢꓲ ꓐꓹ ꓐꓳ ꓙ ꓗ ꓑꓳ ꓟꓳ ꓙ ꓖꓴ ꓟ ꓪꓴꓸ ꓕꓽ ꓠꓽ ꓙꓲ ꓙꓲ ꓟꓽ ꓙꓳ ꓟ ꓪꓴꓸ ꓧꓶ ꓢ ꓠꓽ ꓡꓲ ꓠꓽ ꓕꓽ ꓢꓲ ꓛꓲ ꓡ ꓟ ꓙꓲ ꓖ ꓟ ꓔꓯ ꓕꓲ ꓧꓳ ꓚꓱꓹ ꓟ ꓬꓲ ꓒꓱ ꓒꓱ ꓮ ꓟꓶ ꓖꓶ ꓙ ꓟꓶ ꓢꓳ ꓛꓲ ꓡꓳ ꓟ ꓐꓯ ꓕꓽ ꓗꓹ ꓛꓲ ꓢꓴ ꓟ ꓬꓲ ꓥꓳꓽ ꓟꓽ ꓜꓯꓼ ꓟꓳ꓿ ꓮ ꓕꓽ ꓕ ꓐꓽ ꓚꓳ ꓗꓳ ꓐꓽ ꓪꓴꓸ ꓡꓰ ꓬꓲ ꓚꓱꓹ ꓟ ꓔꓶ ꓪꓴꓸ ꓡꓰ ꓒꓱ ꓬꓲ ꓪꓴꓸ ꓕꓽ ꓠꓲ ꓞꓳ ꓤ ꓖꓰ ꓙꓲ ꓠ ꓡꓯꓼ ꓟ ꓟꓳ ꓪꓴꓸ ꓡꓰ ꓔꓶ ꓮ ꓓꓴ ꓟ ꓥꓳ꓿ ꓮ ꓡꓲ ꓥ ꓬꓲ ꓚꓳ ꓓꓰ ꓕꓲ ꓛꓱꓽ ꓗꓪ ꓪꓴꓸ ꓡꓰ ꓔꓶ ꓔ ꓓꓴ ꓟ ꓥꓳ꓿ ꓟꓶ ꓡ ꓫꓵꓸ ꓓꓰ ꓟꓶ ꓡ ꓓꓰ ꓡꓰ ꓪꓴꓸ ꓡꓰ ꓔ ꓓꓴ ꓓꓴ ꓗꓪ ꓠꓽ ꓚꓬ ꓚꓱꓹ ꓟ ꓖꓶ ꓮ ꓘꓶꓸ ꓫꓬꓽ ꓫꓬꓽ ꓕꓱ ꓡꓰ ꓟꓳꓻ ꓠ ꓪꓴꓸ ꓡꓰ ꓬꓲ ꓟꓸ ꓠꓴ ꓟ ꓖꓶ ꓟꓸ ꓒ ꓟꓳꓽ ꓬꓲ ꓔꓲ ꓞꓳ ꓘꓹ ꓔꓶ ꓠꓴ ꓟ ꓖꓳ ꓡꓱ ꓔꓶ ꓟꓸ ꓚ ꓥꓳ ꓡꓯ꓿ ꓮ ꓔꓲ ꓐꓬ ꓐꓱ ꓫꓬ ꓠꓯ꓿ ꓧꓶꓸ ꓕꓯ ꓕꓯ ꓥ ꓠꓴ ꓮ ꓐꓽ ꓪꓴꓻ ꓖꓶ ꓟꓳ ꓕꓳ ꓢꓳ ꓟ ꓦꓲ ꓠꓬꓲ ꓗꓪ ꓠꓯꓼ ꓠꓲ ꓪꓴꓸ ꓡꓰ ꓮꓲ-ꓙꓲ-ꓠꓲ-ꓬ ꓔꓯ ꓟꓳ ꓪꓴꓸ ꓡꓰ ꓢꓳ ꓦꓳ ꓫꓬ ꓠꓲ ꓮ ꓙꓬ ꓚꓱꓹ ꓫꓬ ꓠꓬ ꓕꓱ ꓡꓱ ꓫꓬ ꓦꓲ ꓫꓬ ꓠꓬ ꓕꓱ ꓡꓱ ꓫꓬ ꓐꓯ ꓢꓲ ꓞꓳ ꓘꓹ ꓔꓶ ꓡꓰ ꓟ ꓖꓶ ꓬꓲ ꓡꓰ ꓠꓯꓼ ꓠꓲ ꓕꓱ ꓡꓱ ꓥ ꓕꓱ ꓠꓬꓲ ꓑꓯꓸ ꓕꓽ ꓠꓲ ꓕꓲ ꓮ ꓡꓲ ꓥ ꓙ ꓗꓴ ꓕꓲ ꓚꓱꓹ ꓕꓱ ꓡꓱ ꓠꓬꓲ ꓑꓯꓸ ꓐꓯ ꓙ ꓗꓴ ꓕꓲ ꓚꓱꓹ ꓬꓲ ꓔꓲ ꓟ ꓠꓲ 20 ꓑꓯꓸ 25 ꓑꓯꓸ 30 ꓑꓯꓸ ꓮ ꓕꓽ ꓣꓳ ꓟꓳ ꓟꓲ ꓕꓯ ꓦꓲ ꓠꓬꓲ ꓐꓱ ꓶ ꓙ ꓟꓶ ꓢꓲ ꓮꓸ ꓙꓵ ꓡꓳꓽ ꓖꓶ ꓮ ꓔꓯ ꓤ ꓔꓲ ꓟꓽ ꓝꓲ ꓦ ꓐꓯ ꓟꓳ ꓗꓸ ꓠꓯꓸ ꓗꓸ ꓟꓲ ꓮꓸ ꓙꓵ ꓫꓵ ꓖꓶ ꓟꓽ ꓙꓳ ꓡꓳ ꓫꓬꓼ ꓠꓲ ꓐꓯ ꓢꓲ ꓮ ꓔꓲ ꓡꓰ ꓮ ꓗꓪ ꓧꓱ ꓫꓬꓹ ꓦꓳ ꓫꓬꓼ ꓠꓯ꓿ ꓮ ꓓꓲ ꓠꓲ ꓗꓪ ꓫꓵ ꓠ ꓞꓳ ꓘꓹ ꓟ ꓔꓯ ꓟꓶ ꓡ ꓫꓵ ꓓꓰ ꓙꓳ ꓟꓽ ꓙꓳ ꓛꓳ ꓐꓯ ꓖꓶ ꓮ ꓓꓲ ꓐꓬ ꓥꓳ ꓡꓰ ꓪꓴꓸ ꓡꓰ ꓗꓹ ꓛꓲ ꓠꓲ ꓣꓳ ꓡꓰ ꓢꓴ ꓥꓳ ꓮ ꓘꓶ ꓪꓴꓸ ꓠꓬꓲ ꓐꓯ ꓠ ꓡꓳ ꓠꓯ ꓟꓳ꓿ ꓝꓮꓲ ꓕꓲ ꓘꓶ ꓟ ꓠꓲ ꓢꓲ ꓠꓯ ꓟꓴ ꓕꓲ ꓧꓪ ꓙꓰ ꓠ ꓗꓹ ꓬꓲ ꓐꓴ ꓡꓰ ꓥꓳ ꓡꓰ꓿ ꓪ ꓕꓽ ꓮ ꓡꓲ ꓫꓵ ꓔꓳꓹ ꓜꓳꓽ ꓪ ꓟ ꓪꓴꓸ ꓟ ꓡꓰ ꓟꓽ ꓞꓲ ꓮ ꓡꓲ ꓕꓲ ꓘꓳꓼ ꓗꓪ ꓔꓴ ꓬꓲ ꓥ꓿ ꓥꓳ꓿ ꓪꓴꓸ ꓡꓰ ꓖꓽ ꓟꓽ ꓓꓰ ꓗꓪ ꓠꓬꓹ ꓓꓴ ꓟ ꓠꓯ ꓠꓲ ꓮꓽ ꓟꓯꓹ ꓗꓳꓼ ꓠꓬꓹ ꓗꓷ ꓪ ꓟꓳ꓿ ꓮ ꓕꓽ ꓕꓲ ꓫꓵꓽ ꓫꓵꓽ ꓠꓬ ꓪꓴꓸ ꓡꓰ ꓘꓴ ꓜꓲ ꓞꓳ ꓡꓯꓼ ꓫꓵ ꓡꓯꓼ ꓫꓵ ꓕꓶꓻ ꓡ ꓪ ꓐꓯ ꓓꓻ ꓥꓳ꓿ ꓖꓳ ꓡꓯ ꓟꓲ ꓔꓲ ꓑ ꓐꓯ ꓖꓴ ꓟꓽ ꓓ ꓟ ꓪꓴꓸ ꓡꓰ ꓗꓷ ꓫꓵꓽ ꓪ ꓔꓲ ꓪꓴꓸ ꓡꓰ ꓢꓳ ꓓꓴ ꓗ ꓡꓰ ꓕꓯ ꓠꓯ ꓥ ꓠꓴ ꓟꓽ ꓓꓳ ꓟꓽ ꓓ ꓗꓹ ꓬꓲ ꓐꓷ꓿ ꓓꓳ ꓬꓲ ꓕꓯ ꓠꓯ ꓠꓲ ꓗꓪ ꓲ-ꓓꓲ-ꓬ ꓔꓯ ꓢꓲ ꓗꓪ ꓑꓰꓼ ꓠꓴ ꓜꓳꓽ ꓟꓵ ꓕꓲ ꓛꓱꓽ ꓗꓪ ꓪꓴꓸ ꓡꓰ ꓓꓳ ꓠ ꓗꓹ ꓬꓲ ꓪ꓿ ꓪꓴꓸ ꓟ ꓠꓯ ꓠꓲ 1965 ꓘꓳꓼ 12 ꓦ ꓟ ꓔꓯ ꓥꓳ꓿ ꓮ ꓟꓶ ꓖꓶ ꓪꓴꓸ ꓡꓰ ꓙꓽ ꓟꓶ ꓚꓲ ꓟ ꓪꓴꓸ ꓡꓰ ꓓꓳ ꓬꓰ ꓕꓯ ꓠꓽ ꓠꓲꓹ ꓟ ꓟ ꓮꓸ ꓠꓬꓲ ꓟꓽ ꓞꓲ ꓫꓸ ꓫꓸ ꓗꓷ ꓣꓳ ꓥ ꓠꓴ ꓮꓽ ꓙꓵ ꓢꓴ ꓪꓴꓸ ꓡꓰ ꓖꓰ ꓠ ꓗꓹ ꓬꓲ ꓪ꓿ ꓮ ꓕꓯ ꓗꓪ ꓚꓴ ꓗꓳ ꓑꓳ ꓕꓱ ꓡꓰ ꓧꓪ ꓒꓴ ꓟꓵꓽ ꓗꓪ ꓔꓲ ꓠꓴ ꓮꓽ ꓙꓵ ꓓꓳ ꓬꓲ ꓐꓱ ꓫꓵꓽ ꓦꓬꓼ ꓠꓬꓲ ꓗꓪ ꓥ ꓟ ꓑꓶꓸ ꓓꓴ ꓠꓲ ꓖꓬ ꓐꓯ ꓕꓯ ꓠꓽ ꓠꓲ ꓗꓪ ꓖꓶ ꓠꓲ ꓕꓲ ꓫꓵꓽ ꓕꓲ ꓫꓵꓽ ꓪꓴꓸ ꓡꓰ ꓗꓷ ꓡꓰ ꓢꓲ ꓠꓲ ꓓꓳ ꓟꓽ ꓑꓰ ꓟꓽ ꓥ ꓟꓽ ꓠ ꓬꓴ ꓫꓵꓽ ꓗꓹ ꓬꓲ ꓪ꓿ ꓪꓴꓸ ꓐꓯ ꓐꓲ ꓠꓲ ꓣꓳ ꓟꓵ ꓠꓬꓲ ꓠ ꓗꓹ ꓬꓴ ꓫꓵꓽ ꓥꓳ ꓡꓯ꓿ ꓐꓲ ꓠꓴ ꓣꓳ ꓟꓵ ꓗꓪ ꓠꓽ ꓮ ꓠꓬꓲ ꓘꓳ ꓛꓲ ꓮꓽ ꓙꓵ ꓠꓽ ꓮ ꓡ ꓫꓵꓽ ꓘꓳꓼ ꓔꓲ ꓗꓹ ꓬꓴ ꓟ ꓣꓳ ꓤ ꓘꓪ ꓟ ꓖꓴ ꓣꓳ ꓐꓯ ꓕꓽ ꓖꓶ ꓡꓰ ꓟꓽ ꓬꓰ ꓫꓵꓽ ꓠꓲ ꓣꓳ ꓡꓲ ꓢꓴ ꓬꓲꓼ ꓤ ꓠꓬꓲ ꓤ ꓐꓴ ꓠꓲ ꓥ ꓠꓴ ꓔꓯ ꓕꓲ ꓘꓳꓼ ꓡꓰ ꓟꓸ ꓤ ꓠꓲ ꓧꓪ ꓤ ꓠꓬ ꓕꓱ ꓡꓱ ꓤ꓾ ꓥꓪ ꓧꓪ ꓠꓬ ꓕꓱ ꓡꓱ ꓧꓪ꓾ ꓢꓲ ꓜꓲ ꓘꓶꓽ ꓠꓬ ꓕꓱ ꓡꓱ ꓘꓶꓽ ꓐꓯ ꓓꓴ ꓟ ꓬꓲ ꓪꓴꓸ ꓠꓬꓲ ꓘꓳꓼ ꓢ ꓘꓳꓼ ꓟ ꓠꓽ ꓮꓽ ꓟꓯꓹ ꓣꓳ ꓔꓲ ꓢꓯꓼ ꓕꓵꓼ ꓠ ꓗꓹ ꓬꓳ꓿ ꓮ ꓕꓽ ꓟꓸ ꓒ ꓠꓴ ꓔꓯ ꓠꓴ ꓪꓽ ꓠꓲ ꓧꓪ ꓒꓴ ꓥꓪ ꓙꓳ ꓕꓲ ꓧꓪ ꓐꓳ ꓦ ꓪꓴꓸ ꓫꓵꓽ ꓚ ꓟꓲ ꓙꓳ ꓡꓰ ꓖꓳ ꓗꓪ ꓮ ꓔꓳ ꓫꓬꓹ ꓒ ꓐꓯ ꓢꓷ ꓡꓰ ꓐꓳ ꓦ ꓫꓵꓽ ꓕꓲ ꓟ ꓟꓳ ꓪꓴꓸ ꓟ ꓡꓯ ꓮ ꓡꓲ ꓫꓵꓽ ꓥ꓿ ꓪꓴꓸ ꓟ ꓗꓸ ꓠꓯꓸ ꓕꓽ ꓟꓳ ꓣꓳ ꓓꓳ ꓡ ꓗꓸ ꓠꓯꓸ ꓗꓪ ꓢꓳ ꓤ ꓠꓲ ꓖꓶ ꓟꓲ ꓠ ꓠꓬꓲ ꓢꓲ ꓕꓳ ꓶ ꓟ ꓐꓳ ꓙ ꓡ ꓢꓲ ꓠꓲ ꓮ ꓐꓯ ꓠꓴ ꓠꓽ ꓠꓲ ꓮ ꓠꓱ ꓕꓽ ꓮ-ꓓꓲ-ꓢꓲ ꓐꓯ ꓢꓴ ꓟ ꓡꓰ ꓔꓲ ꓠꓴ ꓖꓶ ꓟꓲ ꓟ ꓬꓰ ꓗꓷ ꓐꓷ ꓡꓰ ꓐꓯ ꓫꓬ ꓠꓯ ꓥ ꓞꓲ ꓣꓳ ꓫꓬ ꓠꓯ ꓥ ꓔꓯ ꓡꓲ-ꓓꓳ ꓮ-ꓓꓲ-ꓢꓲ ꓐꓯ ꓠꓲ ꓡꓰ ꓐꓯ ꓫꓬ ꓠꓯ ꓮ-ꓓꓲ-ꓢꓲ ꓐꓯ ꓐꓯ ꓕꓳ-ꓟ-ꓢ ꓮ-ꓓꓲ-ꓢꓲ ꓠꓽ ꓠꓲ ꓧꓶꓸ ꓕꓯ ꓕꓽ ꓪꓴꓸ ꓡꓰ ꓕꓲ ꓫꓵꓽ ꓫꓵꓽ ꓜꓻ ꓠꓬꓲ ꓜꓻ ꓠꓬꓲ ꓢꓴ ꓟꓽ ꓙꓳ ꓡ ꓟ ꓗꓪ ꓪꓴꓸ ꓡꓰ ꓚꓰꓼ ꓓꓳ ꓡ꓿ ꓮ ꓐꓶ ꓣꓳ ꓮ ꓔꓳꓸ ꓟ ꓢꓶꓽ ꓙꓳ ꓔꓳ ꓕꓱ ꓬꓲ ꓮ ꓠꓬ ꓧꓪꓸ ꓢꓯꓼ ꓕꓵꓼ ꓢꓲ ꓛꓱꓼ ꓡ ꓟꓽ ꓢꓷ ꓥ꓿ ꓪꓴꓸ ꓡꓰ ꓖꓶ ꓬꓲ ꓟꓶ ꓠꓽ ꓠꓲ ꓕꓱ ꓡꓱ ꓬꓲ ꓕꓽ ꓠꓲ ꓮ ꓔꓳꓸ ꓟ ꓟꓽ ꓛꓵꓼ ꓬꓰ ꓐꓷ ꓮ ꓔꓳꓸ ꓟ ꓡꓯꓼ ꓡ ꓐꓷ ꓐꓯ ꓠꓴ ꓟ ꓮ-ꓓꓲ-ꓢꓲ ꓐꓯ ꓫꓵꓽ ꓠꓽ ꓠꓲ ꓪꓴꓸ ꓟ ꓔꓯ ꓟꓳꓸ ꓖꓬ ꓪꓴꓸ ꓫꓬꓼ ꓠꓲ ꓟꓳ ꓕꓲ ꓫꓵꓽ ꓫꓵꓽ ꓫꓬꓹ ꓢꓲ ꓛꓱꓼ ꓡ ꓓꓴ ꓟ ꓔꓯ ꓮ ꓕꓯ ꓣꓳ ꓢꓲ ꓠꓯꓸ ꓟꓬꓱꓽ ꓗꓪ ꓖꓰ ꓕꓯ ꓠꓲ ꓟꓽ ꓙꓳ ꓐꓯ ꓫꓬꓹ ꓖꓯ ꓤ ꓔꓲ ꓙꓽ ꓖꓶ ꓠꓲ ꓮ ꓛꓲ ꓒꓯꓹ ꓠꓲ ꓔꓲ ꓖꓴ ꓟꓽ ꓓꓳ ꓫꓬꓼ ꓠꓲ ꓮ ꓙꓰ ꓟ ꓔꓲ ꓙꓽ ꓐꓯ ꓖꓯ ꓐꓯ ꓢꓲ ꓠꓲ ꓪꓴꓸ ꓡꓰ ꓤ ꓔꓲ ꓙꓽ ꓫꓬꓹ ꓮ ꓪꓴꓸ ꓐꓯ ꓛꓲ ꓡꓯ ꓚꓳ ꓫꓬꓼ ꓠꓲ ꓮ ꓔꓳ ꓢꓯꓼ ꓟ ꓖꓶ ꓫꓬꓹ ꓠ ꓚꓰꓼ ꓥ ꓢꓷ ꓐꓯ ꓢꓲ ꓠꓲ ꓙꓱ ꓦꓲ ꓞꓰꓻ ꓣꓳ ꓫꓵꓽ ꓮ ꓠꓲ ꓙꓽ ꓑ ꓟꓶ ꓙꓽ ꓦꓬꓼ ꓠꓬꓲ ꓗꓪ ꓚꓳ ꓫꓳ ꓡꓰ ꓕꓲ ꓟ ꓕꓲ ꓟ ꓧꓳ ꓚꓱꓹ ꓤ ꓧꓳ ꓡ ꓤ ꓧꓳ ꓘꓰꓸ ꓤ ꓪꓴꓸ ꓡꓰ ꓧꓪ ꓢꓲ ꓠꓲ ꓮ ꓔꓳ ꓙꓽ ꓟ ꓣꓳ ꓫꓵꓽ ꓮ ꓘꓶꓸ ꓟꓽ ꓙꓳ ꓫꓵꓽ ꓠꓲ ꓬꓲ ꓦꓲ ꓟ ꓢꓲ ꓠꓲ ꓜꓯꓼ ꓡꓯ ꓟꓳ꓿ ꓮ ꓢꓲ ꓮ ꓔꓳ ꓙꓽ ꓟ ꓖꓶ ꓮ ꓘꓶꓸ ꓠꓽ ꓟꓽ ꓪꓽ ꓠꓬꓹ ꓖꓶ ꓣꓳ ꓡꓰ ꓢ ꓘꓪ ꓕꓽ ꓮ ꓔꓳ ꓤ ꓚꓬ ꓙꓵ ꓠ ꓕꓲ ꓟꓳꓻ ꓟ ꓪꓴꓸ ꓡꓰ ꓫꓬꓹ ꓗ ꓟꓽ ꓓ ꓟ ꓠꓽ ꓠꓲ ꓪꓴꓸ ꓗꓪ ꓠꓬꓹ ꓕꓽ ꓗꓷ ꓣꓳ ꓤ ꓠꓱ ꓐꓴ ꓡꓰ ꓢꓴ ꓤ ꓠꓱ ꓐꓴ ꓗꓽ ꓘꓶꓸ ꓠꓬꓲ ꓪꓴꓸ ꓫꓬꓼ ꓠꓲ ꓮ ꓐꓶ ꓕꓲ ꓫꓵꓽ ꓫꓵꓽ ꓠꓽ ꓢꓳ ꓠ ꓡꓳꓼ ꓥꓳ ꓐꓯ ꓢꓲ ꓠꓲ ꓟꓳ꓿ ꓢꓷꓸ ꓠꓲꓹ ꓙ ꓖꓴ ꓗꓪ ꓗꓷ ꓔꓯ ꓢꓳ ꓟꓶ ꓝꓲ ꓙꓽ ꓟꓶ ꓢꓲ ꓪꓴꓸ ꓡꓰ ꓬꓰ ꓟꓸ ꓔ ꓪꓴꓽ ꓫꓬ ꓠꓯ꓿ ꓮ ꓠꓯ ꓑꓲ ꓠꓲ ꓣꓳ ꓟꓴꓽ ꓗꓪ ꓚꓳ ꓕꓲ ꓚ ꓓꓳ ꓡ ꓢꓴ ꓥꓳ ꓡꓰ꓿ ꓕꓲ ꓚ ꓓꓳ ꓡ ꓠꓴ ꓟ ꓠꓲ ꓮ ꓕꓽ ꓥ꓿ ꓪꓴꓸ ꓗꓪ 1972 ꓘꓳꓼ ꓕꓽ 3 ꓦ ꓟ ꓔꓯ ꓪꓴꓸ ꓡꓰ ꓥ ꓠꓴ ꓓꓳ ꓡ ꓠ ꓗꓹ ꓬꓳ꓿ ꓪꓴꓸ ꓗꓪ ꓗꓸ ꓡ ꓟꓵꓽ ꓡꓳ ꓟꓲꓽ ꓟꓵꓽ ꓗꓪ ꓟꓳ ꓮ ꓕꓳ ꓶ ꓟ ꓗꓪ ꓖꓼ ꓙꓲ ꓪꓴꓸ ꓡꓰ ꓐꓳ ꓦ ꓥꓳ꓿ ꓬꓲ ꓪꓽ ꓟꓵꓽ ꓫꓸ ꓗꓹ ꓟ ꓔꓯ ꓒꓯꓼ ꓧꓳ ꓠꓬꓹ ꓔꓯ ꓠꓲ ꓥ ꓠꓴ ꓠꓬꓹ ꓓꓳ ꓕꓲ ꓕꓳ ꓟ ꓗꓪ ꓠꓲ ꓡꓳ ꓟꓲꓽ ꓕꓲ ꓒꓳꓹ ꓗꓪ ꓜꓯꓼ ꓬꓲ ꓐꓷ ꓡꓰ꓿ ꓬꓲ ꓪꓽ ꓪꓴꓸ ꓡꓰ ꓒꓯꓼ ꓓꓳ ꓕꓽ ꓒꓯꓼ ꓓꓳ ꓕꓯ ꓪꓴꓸ ꓐꓯ ꓠꓴ ꓮꓽ ꓜꓴ ꓠꓲ ꓔꓯ ꓗꓪ ꓠꓬꓹ ꓟꓽ ꓓ ꓐꓯ ꓢꓲ ꓠꓲ ꓥ ꓠꓴ ꓔꓯ ꓪꓴꓸ ꓡꓰ ꓟꓽ ꓓ ꓟꓽ ꓢ ꓪꓴꓸ ꓡꓰ ꓓꓳ ꓬꓲ ꓝꓲ ꓡꓳ ꓫꓴ꓿ ꓮ ꓐꓯ ꓪꓴꓸ ꓘꓪ ꓙꓳ ꓕꓲ ꓚ ꓓꓳ ꓡ ꓠꓴ ꓠꓬ ꓮ ꓡꓲ ꓘꓪ ꓑꓲ ꓡ ꓪ꓿ ꓪꓴꓸ ꓗꓪ ꓚꓳ ꓓꓳ ꓡ ꓓꓴ ꓟ 1972 ꓘꓳꓼ 7 ꓦ ꓟ ꓔꓯ ꓥꓳ꓿ ꓪꓴꓸ ꓗꓪ ꓚꓳ ꓓꓳ ꓡ ꓕꓽ ꓬꓲ ꓪꓴꓸ ꓕꓲ ꓕꓳꓼ ꓠꓲ ꓕꓲ ꓕꓯ ꓟꓵꓽ ꓕꓯ ꓟꓵꓽ ꓟ ꓗꓪ ꓔꓲ ꓓꓳ ꓡꓳ꓿ ꓥ ꓠꓴ ꓗꓷ ꓢꓲ ꓠꓯ ꓟꓬꓽ ꓟꓯꓹ ꓘꓳꓼ ꓗꓷ ꓕꓽ ꓟꓳ ꓠꓬꓲ ꓢꓶꓽ ꓤ ꓫꓬꓹ ꓢꓴ ꓢꓲꓽ ꓛꓲ ꓤ ꓫꓬꓹ ꓢꓴ ꓗꓷ ꓣꓳ ꓫꓬꓼ ꓠꓲ ꓪꓴꓸ ꓕꓽ ꓔꓴ ꓗꓪ ꓗꓷ ꓠꓲ ꓡꓲ ꓢꓴ ꓖꓶ ꓠꓬꓹ ꓐꓷ ꓪꓴꓸ ꓐꓯˍ ꓗꓷ ꓔꓴ ꓗꓪ ꓪꓴ-ꓢ ꓟꓬꓽ ꓫꓵꓽ ꓓꓴ ꓙꓳ ꓚꓰꓼ ꓥ ꓢꓴ ꓐꓯ ꓢꓲ ꓮ ꓔꓯ ꓡꓰ ꓛꓬꓽ ꓦꓲ ꓛꓬꓽ ꓓꓳ ꓕꓽ ꓠꓽ ꓠꓲ ꓧꓪꓽ ꓒꓴ ꓟꓵꓽ ꓗꓪ ꓥ ꓠꓴ ꓕꓲ ꓣꓳ ꓟ ꓕꓲ ꓝꓲꓸ ꓤ ꓬꓲ ꓖꓰ ꓕꓳ ꓶ ꓢꓪꓸ ꓖꓶ ꓠꓲ ꓟꓳꓸ ꓢꓲ ꓠꓲ ꓟꓬꓽ ꓙꓲ ꓙꓲ ꓟꓽ ꓢꓳ ꓪ ꓣꓳ ꓫꓬꓼ ꓐꓯ ꓢꓳ ꓕꓶ ꓪꓴꓸ ꓡꓰ ꓢꓳ ꓢꓲ ꓠꓲ ꓪꓴꓸ ꓟ ꓢꓪꓽ ꓔꓯ ꓪꓴꓸ ꓢꓴ ꓗꓪ ꓚꓳ ꓕꓲ ꓘꓳ ꓕꓯ ꓟꓵꓽ ꓬꓲꓼ ꓡ ꓕꓽ ꓠꓽ ꓠꓲ ꓮ ꓟꓶ ꓗꓳ ꓑꓳ ꓮ ꓡꓯ 1973 ꓘꓳꓼ ꓗ ꓡꓰ ꓖꓼ ꓙꓰ ꓗꓪ ꓚꓳ ꓗꓳ ꓑꓳ ꓠꓽ ꓠꓲ ꓕꓱ ꓡꓰ ꓪꓴ-ꓢ ꓟꓲꓽ ꓬꓲ ꓡꓯꓼ ꓐꓯ ꓧꓳ ꓢꓲ ꓠꓲ ꓕꓱ ꓡꓰ ꓠꓬꓹ ꓓꓴ ꓟ ꓥꓳ ꓬꓲ ꓟꓲ ꓑ ꓛꓲ꓿ ꓡꓲ ꓢꓴ ꓢꓲꓽ ꓫꓬ ꓕꓳ ꓶ ꓐꓰ ꓪꓴꓸ ꓡꓰ ꓒꓶꓻ ꓕꓳ ꓶ ꓔꓲ ꓫꓵꓽ ꓫꓵꓽ ꓟ ꓖꓶ ꓮ ꓡꓲ ꓕꓲ ꓠꓬꓲ ꓗꓪ ꓚꓳ ꓪꓴꓸ ꓔꓴ ꓫꓵꓽ ꓥ ꓟꓸ ꓒ ꓪꓳ꓿ ꓮ ꓠꓽ ꓬꓲ ꓠꓬꓲ ꓠꓽ ꓐꓯ ꓟꓽ ꓗꓴꓸ ꓡ ꓟ ꓪꓴꓸ ꓟ ꓕꓱ ꓡꓱ ꓫꓵꓽ ꓠꓯ ꓠꓬ ꓕꓳ ꓶ ꓢꓴ ꓜꓲꓼ ꓓꓴ ꓕꓲ ꓟ ꓬꓰ ꓗꓹ ꓡꓯ ꓐꓯ ꓔ ꓕꓳ ꓶ ꓟ ꓟꓽ ꓙꓳ ꓫꓬꓼ ꓠꓲ ꓐꓯ ꓢꓴ ꓬꓲ ꓪꓴꓸ ꓠꓽ ꓠꓲ ꓕꓯ-ꓑ-ꓣꓯ-ꓔꓴ ꓮ ꓔꓳ ꓢꓯꓼ ꓡꓲ ꓟꓽ ꓙꓳ ꓟꓽ ꓥ꓿ ꓡꓰ ꓠꓬꓲ ꓟ ꓠꓲ ꓗꓰꓼ ꓗꓰꓼ ꓕꓳ ꓔ ꓓꓴ ꓕꓲ ꓫꓵꓽ ꓟ ꓠꓯ ꓪꓴꓸ ꓟ ꓣꓳ ꓡꓰ ꓢꓴ ꓥꓳꓽ ꓕꓳ ꓟꓽ ꓠꓸ ꓐꓱ ꓫꓬꓼ ꓠꓲ ꓪꓴꓸ ꓟ ꓥ ꓡꓯꓼ ꓒꓯꓹ ꓗꓪ ꓚꓴ ꓔꓲ ꓪꓴꓸ ꓡꓰ ꓫꓬꓹ ꓥ ꓠꓻ ꓡꓰ ꓫꓬꓹ ꓢꓳ ꓢꓳ ꓥꓳ ꓫꓬꓼ ꓠꓲ ꓪꓴꓸ ꓡꓰ ꓬꓲ ꓟ ꓢꓶꓽ ꓤ ꓜꓳ ꓠꓲ ꓮ ꓡꓯ ꓡꓰ ꓫꓬꓹ ꓓꓴ ꓟ ꓪꓴꓸ ꓡꓰ ꓢꓷꓸ ꓦ ꓪꓴꓸ ꓟ ꓫꓬꓹ ꓫꓬꓹ ꓓꓳ ꓕꓯ ꓠꓲ ꓠꓲ ꓮ ꓔꓲ ꓕꓲ ꓣꓳ ꓟꓳꓼ ꓞꓳ ꓡꓯꓸ ꓪꓴꓸ ꓔꓯ ꓮ ꓔꓲ ꓢꓴ ꓠꓲꓹ ꓙꓳ ꓢꓴ ꓕꓯ ꓔꓯ ꓟꓸ ꓪꓴꓸ ꓔꓶ ꓖꓶ ꓡꓯꓼ ꓫꓵ ꓕꓳ ꓙ ꓣꓳ ꓢꓴ ꓕꓳ ꓶ ꓢꓴ ꓟ ꓗꓪ ꓜꓲꓽ ꓓꓳ ꓐꓯ ꓢꓲ ꓠꓯ ꓬꓲ ꓪꓴꓸ ꓔ ꓣꓳ ꓠꓲ ꓳ ꓐꓯ ꓓꓴ ꓟ ꓟꓳ ꓫꓬꓹ ꓔ ꓫꓬꓹ ꓔ ꓕꓲ ꓛꓬ ꓕꓲ ꓛꓬ ꓡꓱ ꓓꓴ ꓕꓲ ꓫꓵꓽ ꓟ ꓠꓯ ꓗꓸ ꓠꓯ ꓪꓴꓸ ꓡꓰ ꓗꓽ-ꓑꓬꓴ-ꓔ ꓕꓲ ꓗꓷ ꓛꓲ ꓡ ꓕꓯ ꓠꓯ ꓠꓲ ꓬꓲ ꓐꓶ ꓟꓲꓽ ꓟ ꓬꓰ ꓠꓻ ꓬꓲ ꓓꓴ ꓟ ꓥꓳ꓿ ꓪꓴꓸ ꓔꓴ ꓓꓴ ꓟ ꓠꓲ ꓬꓲ ꓪꓴꓸ ꓔ ꓟ ꓬꓲ ꓟꓲ ꓟꓳ ꓪꓴꓸ ꓫꓵꓽ ꓤ ꓗꓪ ꓚꓴ ꓪꓴꓸ ꓔꓴ ꓟꓴꓽ ꓖꓪ ꓔꓲ ꓔꓲ ꓐꓳ ꓗꓸ ꓠꓯꓸ ꓠꓯꓸ ꓠꓲ ꓣꓳ ꓓꓳꓹ ꓟꓴ ꓟ ꓖꓶ ꓠꓲ ꓜꓳꓽ ꓜꓯꓼ ꓪꓴꓸ ꓫꓵꓽ ꓠꓲ ꓐꓯ ꓓꓳꓹ ꓟꓴ ꓟ ꓕꓲ ꓘꓳꓹ ꓠꓬꓲ ꓢꓲꓽ ꓫꓬ ꓕꓳ ꓶ ꓜꓳꓽ ꓜꓯꓼ ꓪꓴꓸ ꓫꓵꓽ ꓐꓯ ꓢꓲ ꓢꓲꓽ ꓫꓬ ꓕꓳ ꓶ ꓟ ꓖꓶ ꓪꓴꓸ ꓡꓰ ꓢꓯꓼ ꓕꓵꓼ ꓢꓲꓽ ꓫꓬ ꓕꓳ ꓶ ꓢꓯꓼ ꓕꓵꓼ ꓟ ꓗꓪ ꓖꓼ ꓟꓯꓹ ꓣꓳ ꓢꓯꓼ ꓕꓵꓼ ꓢꓲ ꓬꓲ ꓦꓳ ꓫꓴ ꓥꓳ꓿ ꓧꓶꓸ ꓕꓯ ꓣꓳ ꓟꓸ ꓒ ꓛꓳꓽ ꓒꓯꓹ ꓖꓼ ꓟꓯꓹ ꓣꓳ ꓠꓬꓹ ꓥꓳ꓿ ꓟꓸ ꓒ ꓠꓴ ꓠꓲ ꓡꓲ ꓢꓴ ꓕꓳ ꓶ ꓟ ꓗꓴ ꓐꓬꓱ ꓓ ꓗꓪ ꓕꓳ ꓙꓲ ꓠ ꓢꓯꓼ ꓕꓵꓼ ꓠꓴ ꓟ ꓖꓶ ꓟꓸ ꓒ ꓠꓴ ꓥꓳ ꓡꓰ꓿ ꓮ ꓕꓽ ꓠꓲ ꓮ ꓡꓲ ꓬꓰ ꓢꓲ ꓪꓴꓸ ꓔꓲ ꓑꓸ ꓠꓴ ꓟ ꓔꓯ ꓕꓲ ꓡꓰ ꓢꓯꓼ ꓕꓵꓼ ꓪ ꓐꓯ ꓠꓴ ꓟ ꓪꓴꓸ ꓡꓰ ꓮꓽ ꓘꓶꓸ ꓢꓷꓸ ꓠꓲꓹ ꓫꓵˍ꓿ ꓳ ꓟ ꓔꓯ ꓕꓲ ꓘꓶꓽ ꓤ ꓐꓯ ꓠꓲ ꓟꓳ꓿ ꓮ ꓡꓲ ꓥ ꓐꓯ ꓕꓽ ꓣꓳ ꓮ ꓡꓲ ꓟ ꓖꓶ ꓙꓽ ꓟꓶ ꓠꓬꓲ ꓕꓽ ꓠꓲ ꓕꓲ ꓕꓯ ꓑꓯ ꓣꓳ ꓟ ꓠꓲ ꓕꓳ ꓕꓽ ꓕꓲ ꓛꓬ ꓟ ꓕꓳ ꓓꓳ ꓕꓽ ꓪꓴꓸ ꓡꓯꓼ ꓬꓲ ꓤ ꓖꓶ ꓠꓬꓲꓽ ꓡ ꓟꓽ ꓗꓴꓸ ꓔ ꓟꓳ꓿ ꓥꓳꓽ ꓬꓰ ꓐꓯ ꓡꓯꓼ ꓒꓯꓹ ꓠꓲ ꓢꓲ ꓢꓲ ꓟꓽ ꓥ ꓬꓲ ꓫꓵꓼ ꓕꓲ ꓛꓬ ꓕꓳ ꓬꓲ ꓕꓳ ꓟꓽ ꓥ ꓔ ꓪꓳ ꓫꓬꓼ ꓠꓲ 1985 ꓘꓳꓼ ꓕꓽ ꓕꓯ ꓟꓵꓽ ꓗꓪ ꓮꓸ ꓑꓶ ꓘꓳ ꓒꓬꓱ ꓣꓴ ꓬꓲ ꓪꓴꓸ ꓕꓲ ꓟꓽ ꓟꓽ ꓛꓵ ꓡ꓿ ꓐꓯ ꓗꓽ ꓗꓪ ꓛꓲ ꓡꓳ ꓐꓯ ꓢꓲ ꓥ ꓖꓶ ꓪꓴꓸ ꓡꓰ ꓔꓷꓹ ꓠꓽ ꓖꓰ ꓠꓹ ꓔꓯ ꓠꓯ ꓠꓲ ꓕꓳ ꓶ ꓖꓶ ꓕꓳ ꓙꓽ ꓘꓳ ꓒꓬꓱ ꓔ ꓐꓯ ꓕꓽ ꓟꓳ ꓢꓪꓸ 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 ꓓꓴ ꓮ ꓡꓲ ꓢꓲ ꓙꓽ ꓟꓶ ꓠꓯ ꓪꓴꓸ ꓕꓽ ꓪꓴꓸ ꓕꓽ ꓙꓳ ꓛꓲ ꓕꓽ ꓕꓳ ꓶ ꓖꓶ ꓕꓳ ꓙꓽ ꓐꓴ ꓡꓰ ꓮ ꓐꓶ ꓕꓽ ꓟ ꓖꓯ ꓣꓳ ꓕꓱ ꓡꓱ ꓕꓳ ꓗꓷ ꓕꓽ ꓗꓸ ꓠꓯꓸ ꓕꓲ ꓕꓳ ꓕꓳ ꓟꓽ ꓛꓵ ꓫꓬꓼ ꓠꓲ ꓐꓯ ꓕꓳ ꓟ ꓠꓽ ꓡꓰ ꓖꓶ ꓣꓳ ꓡꓰ ꓢꓴ ꓐꓱ ꓶ ꓙꓳ ꓡ ꓠ ꓬꓲ ꓠ ꓡꓳ ꓥꓳ ꓐꓯ ꓢꓲ ꓮꓸ ꓑꓶ ꓕꓴ ꓘꓳ ꓒꓬꓱ ꓣꓴ ꓟ ꓔꓯ ꓮꓽ ꓘꓶꓸ ꓢꓯꓼ ꓕꓵꓼ ꓕꓳ ꓗꓪ ꓣꓳ ꓢꓲ ꓮꓽ ꓧꓳ ꓢꓴ ꓔꓯ ꓖꓶ ꓠ ꓠꓬꓲ ꓡꓯꓽ ꓘꓳ ꓬꓲ ꓪꓽ ꓖꓶ ꓪꓴꓸ ꓡꓰ ꓐ ꓡ ꓕꓲ ꓙꓳ ꓟ ꓪꓴꓸ ꓡꓰ ꓣꓳ ꓔꓯ ꓚꓳ ꓬꓲ ꓖꓶ ꓡ꓿ ꓪ ꓕꓽ ꓡꓲ ꓢꓴ ꓬꓲ ꓞꓳꓹ ꓓꓳ ꓡ ꓓꓴ ꓐꓯ ꓠꓲꓹ ꓟꓳ 1987 ꓘꓳ ꓪ ꓕꓽ ꓠꓲ ꓪꓴꓸ ꓡꓰ ꓕꓳ ꓙꓲ ꓣꓳ ꓪ ꓕꓽ ꓠꓯ ꓠꓲ ꓡꓯꓼ ꓢꓳ ꓑꓲ ꓔꓴ ꓖꓶ ꓟꓽ ꓙꓳ꓿ ꓬꓲ ꓞꓳ ꓤ ꓤ ꓜꓲ ꓜꓲ ꓟꓶ ꓓꓴ ꓕꓲ ꓫꓵꓽ ꓟ ꓟꓳ ꓓꓻ ꓟꓯ ꓕꓵꓼ ꓐꓯ ꓓꓴ ꓟ ꓪ ꓟ ꓠꓲ ꓪꓴꓸ ꓡꓰ ꓕꓳ ꓙꓲ ꓪ꓿ ꓪ ꓕꓽ ꓬꓲ ꓪꓴꓸ ꓕꓳ ꓓꓴ ꓟ ꓠꓲ ꓣꓳ ꓓꓳꓹ ꓟꓴ ꓟ ꓪꓴꓸ ꓡꓰ ꓕꓳ ꓗꓷ꓿ ꓮ ꓕꓽ ꓠꓬꓲ ꓫꓵꓽ ꓕꓲ ꓫꓵꓽ ꓕꓳ ꓓꓴ ꓟ ꓠꓲ ꓣꓳ ꓢꓲꓽ ꓫꓬ ꓕꓳ ꓟ ꓕꓳ ꓗꓷ꓿ ꓮꓽ ꓘꓶꓸ ꓪꓽ ꓐꓷˍ ꓪꓴꓸ ꓡꓰ ꓖꓶ ꓠꓲ ꓪꓴꓸ ꓡꓰ ꓕꓳ ꓗꓷ ꓕꓽ ꓠꓯ ꓠꓲ ꓮ ꓟꓶ ꓕꓲ ꓫꓵꓽ ꓫꓵꓽ ꓫꓬꓹ ꓑꓱ ꓠ ꓗꓹ ꓣꓳ ꓐꓯ ꓐꓯ ꓠꓲ ꓝꓮꓲ ꓕꓲ ꓧꓪꓹ ꓕꓳ ꓟꓽ ꓛꓵ ꓣꓳ ꓟꓳ ꓟꓯ ꓟꓳ ꓣꓲ ꓕꓯ ꓑꓯ ꓣꓳ ꓪ ꓟꓽ ꓑꓶꓸ ꓓꓴ ꓠꓲ ꓥꓪ ꓠꓴ ꓮꓽ ꓘꓶꓸ ꓠꓲꓹ ꓗꓪ ꓫꓵ ꓓꓴ ꓟ ꓥꓳ꓿ ꓟꓽ ꓞꓲ ꓗꓸ ꓠꓯꓸ ꓠꓯ ꓠꓲ ꓬꓲ ꓞꓳ ꓪꓴꓽ ꓪꓴꓽ ꓣꓳ ꓣꓳ ꓖꓶ ꓟꓳ Microsoft Windows, Microsoft Word ꓕꓲ ꓟ ꓙꓲ ꓕꓲ ꓡꓰ ꓓꓳ ꓡ ꓕꓯ ꓠꓲ ꓪꓴꓸ ꓟ 1992 ꓘꓳ ꓢ ꓦ ꓟ ꓔꓯ ꓥ ꓪꓴꓸ ꓡꓰ ꓝꓲ ꓟꓶˍ꓿ ꓬꓲ ꓫꓵꓽ ꓕꓲ ꓫꓵꓽ ꓓꓳ ꓡꓳ ꓟ ꓐꓯ ꓕꓽ ꓪꓽ ꓟ ꓘꓴ ꓢꓲ ꓠꓬ ꓠꓯ ꓪꓴ-ꓢ ꓳ ꓔꓴ ꓟ ꓖꓶ ꓠꓲ ꓕꓳ ꓫꓬꓹ ꓟ ꓗꓪ ꓠꓽ ꓠꓬꓲ ꓟꓽ ꓞꓲ ꓜꓲꓽ ꓜꓯꓼ ꓪꓴꓸ ꓫꓵꓽ ꓕꓲ ꓟ ꓔꓬ ꓐꓷ꓿ ꓡꓲ ꓢꓴ ꓥꓳꓽ ꓔꓲ ꓕꓲ ꓗꓷ ꓐ ꓡ ꓠ ꓬꓲꓻ ꓙ ꓡꓯ ꓟ ꓐꓯ ꓢꓴ ꓘꓴ ꓕꓽ ꓗꓸ ꓠꓯ ꓦ ꓐ ꓕꓲ ꓟ ꓟꓽ ꓙꓳ ꓕꓽ ꓙꓳ ꓧꓪꓽ ꓒꓴ ꓛꓳꓽ ꓒꓯꓹ ꓕꓲ ꓣꓳ ꓠꓲ ꓠꓴ ꓪꓽ ꓓ ꓕꓲ ꓟ ꓜꓲꓽ ꓜꓲꓼ ꓡ ꓡꓰ ꓟꓽ ꓢꓷꓸ ꓟ ꓕꓲ ꓟ ꓔꓯ ꓛꓳꓽ ꓠꓬꓲ ꓟꓽ ꓐꓯ ꓢꓴ ꓕꓲ ꓣꓳ ꓕꓲ ꓣꓳ ꓠꓲ ꓟꓸ ꓪꓽ ꓡ ꓢꓲ ꓗꓸ ꓠꓯ ꓗꓸ ꓟꓲ ꓠꓲ ꓑꓳ-ꓖ-ꓡꓯ ꓟ ꓖꓳ ꓡꓰ ꓧꓪꓽ ꓪ ꓢꓲ ꓜꓯꓻ ꓓꓴ ꓟ ꓠꓲ ꓪꓴꓸ ꓡꓰ ꓡꓲ ꓢꓴ ꓟꓽ ꓜꓽ ꓜꓽ ꓜꓯꓼ ꓢꓳ ꓓꓴ ꓟ ꓮ ꓕꓽ ꓜꓯꓻ ꓓꓳ ꓬꓲ ꓕꓽ ꓠꓲ ꓠꓲ ꓕꓲ ꓟ ꓠꓲ ꓣꓳ ꓮꓽ ꓙꓵ ꓪꓴꓸ ꓓꓵ ꓔꓲ ꓥꓳ ꓫꓬꓼ ꓠꓲ ꓐꓯ ꓢꓲ ꓠꓲ ꓐ ꓡ ꓕ ꓑꓳꓸ ꓠꓬ ꓣꓳ ꓪꓴꓸ ꓡꓰ ꓗꓽ-ꓑꓲ-ꓬꓴ-ꓔ ꓜꓲꓽ ꓗꓴꓸ ꓢꓴ ꓦ ꓙꓳ ꓔꓯ ꓕꓱ ꓡꓰ ꓜꓲꓽ ꓗ ꓡꓯ ꓐꓯ ꓓꓴ ꓟ ꓕꓱ ꓡꓰ ꓩꓴ ꓦ ꓓꓴ ꓟ ꓥꓳ꓿ ꓡꓲ ꓢꓴ ꓔꓯ ꓠꓲ ꓕꓱ ꓡꓰ ꓗꓳ-ꓑꓲ-ꓔ ꓗꓪ ꓕꓲ ꓕꓳ ꓙꓲ ꓣꓳ꓿ ꓮ ꓕꓽ ꓠꓲꓹ ꓑ ꓞꓳ ꓫꓵꓽ ꓔꓯ ꓡꓰ ꓗꓳ-ꓑꓲ-ꓔ ꓗꓪ ꓕꓳ ꓙꓲ ꓠꓹ ꓟ ꓐꓱ ꓶ ꓮ ꓟꓬ ꓞꓳ ꓫꓵꓽ ꓛꓲ ꓙꓳ꓿ ꓮ ꓠꓯ ꓪꓴꓸ ꓟ ꓠꓽ ꓥ ꓠꓽ ꓖꓶ ꓜꓲ ꓜꓲ ꓟꓵ ꓟꓵ ꓠꓽ ꓠꓲ ꓟꓽ ꓐꓳ ꓕꓲ ꓦ ꓪꓴꓸ ꓡꓰ ꓖꓶ ꓫꓵꓻ ꓠꓬꓲ ꓕꓽ ꓕꓲ ꓧꓪꓹ ꓪꓴꓸ ꓡꓰ ꓵ ꓠꓬꓲ ꓕꓽ ꓠꓽ ꓬꓲ ꓥꓳꓽ ꓟ ꓠꓽ ꓡ 13 ꓥꓳꓽ 14 ꓥꓳꓽ ꓛꓲ ꓔꓯ ꓔꓲ ꓪꓴꓸ ꓡꓰ ꓬꓰ ꓙ ꓪ ꓬꓲ ꓐꓷ꓿ ꓕꓲ ꓐꓱ ꓟ ꓠꓽ ꓠꓲ ꓪꓴꓸ ꓠꓬꓲ ꓟꓽ ꓫꓸ ꓔ ꓕꓲ ꓐꓱ ꓟ ꓠꓽ ꓠꓲ ꓮꓽ ꓟꓯꓹ ꓢꓯꓼ ꓕꓵꓼ ꓠꓽ ꓔ ꓕꓲ ꓐꓱ ꓟ ꓠꓽ ꓗꓷ ꓡꓶꓽ ꓤ ꓗꓷ ꓡꓶꓽ ꓪꓴꓸ ꓡꓰ ꓐꓳ ꓫꓬꓼ ꓐꓴ ꓢꓲ ꓗꓷ ꓪꓴꓸ ꓡꓰ ꓢꓯꓼ ꓕꓵꓼ ꓠ ꓗꓹ ꓬꓲ ꓪ꓿ ꓡꓳ ꓟꓲ ꓥꓳ ꓖꓶ ꓪꓴꓸ ꓡꓰ ꓧꓶꓸ ꓕꓯ ꓡꓰ ꓫꓬꓹ ꓢꓲ ꓠꓲ ꓢꓲꓽ ꓫꓬ ꓕꓳ ꓥ ꓟꓲ ꓕꓲ ꓟ ꓟꓳ The Eagle Bible Edition ꓐꓯ ꓓꓴ ꓟ ꓠꓲ ꓩ ꓟ ꓥ ꓠꓲ ꓔꓲ ꓪꓴꓸ ꓡꓰ ꓫꓬꓹ ꓢꓲ ꓠꓲ ꓜꓯꓻ ꓥ ꓬꓲ ꓥꓳ ꓟ ꓟꓽ ꓕꓳ ꓐꓯ ꓟꓲ ꓕꓳ ꓗꓴꓸ ꓢꓴ ꓔ ꓔꓲ ꓪꓴꓸ ꓡꓰ ꓟꓲ ꓕꓲ ꓓꓴ ꓬꓲ ꓢꓲ ꓢꓯꓼ ꓕꓵꓼ ꓦ ꓓꓴ ꓟ ꓥ ꓪ ꓐꓯ ꓓꓴ ꓟ ꓬꓲ ꓙꓵꓻ ꓠꓽ ꓘꓶꓸ ꓪ ꓐꓷˍ꓿ ꓪꓴꓸ ꓡꓰ ꓠꓲ ꓗꓳ ꓑꓳ ꓣꓳ ꓡꓲ ꓢꓴ ꓮ ꓓꓲ ꓖꓶ ꓕꓲ ꓡꓰ ꓫꓸ ꓦ ꓟꓽ ꓓ ꓟ ꓣꓳ ꓢꓷꓸ ꓔ ꓓꓴ ꓟ ꓢꓴ ꓔꓯ ꓖꓶ ꓠꓲ ꓮ ꓔꓲ ꓐꓱ ꓖꓳ ꓟꓽ ꓓ ꓠꓲꓹ ꓗꓪ ꓫꓵꓸ ꓓꓴ ꓟ ꓠꓲ ꓮ ꓡꓲ ꓕꓲ ꓥꓳꓽ ꓟ ꓖꓶ ꓠꓲ ꓬꓲ ꓪꓴꓸ ꓕꓲ ꓫꓵꓽ ꓥꓪ ꓠꓴ ꓢꓯꓼ ꓕꓵꓼ ꓠꓲꓹ ꓫꓵˍ ꓓꓴ ꓟ ꓠꓽ ꓠꓲ ꓪꓴ-ꓢ ꓕꓳ ꓶ ꓙꓳ ꓡ ꓠꓹ ꓟ ꓐꓱ ꓮꓽ ꓘꓶꓸ ꓠꓲꓹ ꓫꓵˍ ꓥ ꓐꓯ ꓢꓲ ꓠꓲ ꓮ ꓡ ꓪꓴꓸ ꓡꓰ ꓟꓽ ꓐꓱ ꓫꓬ ꓮ ꓡꓲ ꓕꓲ ꓫꓵꓽ ꓡꓰ ꓟꓽ ꓠꓬꓲ ꓟ ꓞꓳ ꓫꓵꓽ ꓦ ꓙꓳ ꓟ ꓪꓴꓸ ꓡꓰ ꓔꓲ ꓐꓯ ꓐꓷˍ ꓟ ꓠꓹ ꓐ ꓠꓬꓲ ꓟ ꓠꓲ ꓓꓳꓹ ꓟꓴ ꓟ ꓥꓳ ꓡꓰ ꓠꓹ ꓐ ꓠꓬꓲ ꓟ ꓠꓽ ꓠꓲ ꓖꓼ ꓜꓽ ꓟ ꓠꓽ ꓬꓲ ꓩꓴ ꓥꓳ ꓫꓬ ꓠꓲ ꓬꓲ ꓐꓯ ꓓꓴ ꓟ ꓓꓳꓹ ꓟꓴ ꓟ ꓔꓲ ꓥꓳ ꓠꓲ ꓟꓴ ꓖꓪ ꓟ ꓔꓲ ꓥꓳ ꓠꓲ ꓮ ꓕꓽ ꓮ ꓡꓲ ꓕꓲ ꓫꓵꓽ ꓟ ꓖꓶ ꓪꓴꓸ ꓡꓰ ꓢꓯꓼ ꓕꓵꓼ ꓠꓲꓹ ꓙꓳˍ ꓐꓷ꓿ ꓪꓴꓸ ꓡꓰ ꓔ ꓕꓯ ꓠꓲ ꓟꓳ ꓥ ꓠꓴ ꓕꓲ ꓒꓳꓹ ꓗꓪ ꓚꓳ ꓐꓯ ꓕꓯ ꓬꓲ ꓙꓵꓻ ꓟ ꓪꓽ ꓐꓷ ꓢꓷꓸ ꓢꓯꓼ ꓕꓵꓼ ꓗꓷ ꓐꓯ ꓖꓶ ꓠꓲ ꓓꓻ ꓟꓽ ꓓ ꓗꓷ ꓬꓲ ꓥꓳꓽ ꓡꓰ ꓣꓳ ꓠꓽ ꓟꓽ ꓢꓷꓸ ꓟ ꓗꓪ ꓬꓲ ꓚꓲ ꓛꓬ ꓬꓲ ꓖꓳ ꓡꓱ ꓢꓯꓼ ꓕꓵꓼ ꓢꓲ ꓪꓴ-ꓢ ꓐꓯ ꓘꓶ ꓡꓯꓼ ꓫꓵ ꓐꓬ ꓡ ꓠꓹ ꓟ ꓐꓱ ꓛꓱꓼ ꓡ ꓕꓯ ꓠꓽ ꓠꓲ ꓮꓽ ꓘꓶꓸ ꓠꓲꓹ ꓗꓪ ꓫꓵ ꓓꓴ ꓔꓲ ꓥꓳ ꓐꓯ ꓓꓴ ꓟ ꓟꓸ ꓒ ꓝꓸ ꓢꓲ ꓮ ꓡꓲ ꓫꓵꓽ ꓡꓲ ꓢꓴ ꓐꓱ ꓡꓰ ꓟꓽ ꓞꓲ ꓠꓲꓹ ꓑ ꓞꓳ ꓫꓵꓽ ꓮꓸ ꓫꓵ ꓐꓯ ꓗꓷ ꓥꓳ ꓠꓲ ꓮ ꓡꓲ ꓫꓵꓽ ꓙꓽ ꓖꓶ ꓠꓬ ꓮ ꓟꓶ ꓡꓲ ꓢꓴ ꓐꓱ ꓶ ꓧꓶꓸ ꓕꓯ ꓐꓯ ꓪ ꓥꓳ꓿ ꓮꓸ ꓫꓵ ꓑꓶꓸ ꓓꓴ ꓐꓯ ꓪꓴꓸ ꓟ ꓣꓳ ꓢꓯꓸ ꓟ ꓥꓳ ꓥꓳ ꓟ ꓥ꓿ ꓣꓳ ꓚꓲ ꓛꓲ ꓥꓳ ꓕꓱ ꓡꓰ ꓥꓳ ꓫꓬ ꓠꓲ ꓮ ꓕꓯ ꓟ ꓔꓯ ꓙꓽ ꓟꓶ ꓥꓳ ꓐꓯ ꓧꓶꓸ ꓕꓯ ꓦꓬꓼ ꓠꓬꓲ ꓠꓬ ꓕꓳ ꓶ ꓬꓲ ꓑꓶ ꓠꓬꓲ ꓕꓱ ꓡꓱ ꓬꓰ ꓗꓹ ꓔ ꓥꓳ꓿ ꓗꓸ ꓠꓯꓸ ꓠꓯꓼ ꓠꓲ ꓬꓲ ꓗꓷ ꓣꓳ ꓲ-ꓟꓯꓼ ꓖꓶ ꓙꓳ ꓡ꓾ ꓲ-ꓡꓯ-ꓕꓳ-ꓠꓲ ꓥ ꓕꓲ ꓫꓵꓽ ꓗꓪ ꓥ ꓟꓬꓽ ꓟꓯꓸ ꓕꓱ ꓡꓱ ꓙꓳ ꓡ ꓕꓯ ꓠꓯꓼ ꓠꓲ ꓮ ꓟꓶ ꓦꓬꓼ ꓠꓬꓲ ꓠꓬ ꓢꓯꓸ ꓩꓳ꓾ ꓲ-ꓕꓯ-ꓠꓯꓼ꓾ ꓪꓯꓼ ꓢꓯꓼ ꓥ ꓕꓱ ꓡꓱ ꓫꓵꓽ ꓮꓽ ꓘꓶꓸ ꓕꓱ ꓡꓱ ꓙꓳ ꓡ ꓪ꓿ ꓟꓽ ꓞꓲ ꓧꓶꓸ ꓕꓯ ꓟꓽ ꓙꓳˍ ꓟ ꓣꓳ ꓶꓻ ꓤ ꓖꓶ ꓟꓽ ꓥ꓿ ꓔꓯ ꓥꓳ ꓐꓯ ꓧꓶꓸ ꓕꓯ ꓠꓬ PDF ꓠꓬ ꓮꓽ ꓘꓶꓸ ꓟꓽ ꓢ ꓟꓽ꓿ ꓮ ꓟꓶ ꓦꓬꓼ ꓠꓬꓲ ꓠꓽ ꓟꓶ ꓟꓶ ꓕꓱ ꓡꓱ ꓜꓴꓽ ꓙꓲ ꓪ꓿ ꓮꓸ ꓕꓱ ꓫꓵꓽ ꓠꓬ ꓮꓽ ꓟꓯꓹ ꓕꓱ ꓡꓱ ꓙꓳ ꓓꓳ ꓡ ꓪ꓿ ꓖꓳ ꓡꓱ ꓠꓬꓲ ꓡꓲ ꓢꓴ ꓐꓱ ꓮꓸ ꓐꓯ ꓟ ꓠꓽ ꓠꓲ ꓬꓲ ꓪꓴꓸ ꓕꓲ ꓫꓵꓽ ꓠꓬ ꓬꓴ-ꓠꓲ-ꓗꓳꓸ ꓟꓽ ꓥ꓿ ꓥꓪ ꓧꓶꓽ ꓟꓵꓽ ꓗꓪ ꓖꓰ ꓢꓲ ꓠꓲ ꓬꓲ ꓪꓽ ꓜꓴꓻ ꓓꓵ ꓗꓪ ꓖꓶ ꓕꓱ ꓡꓱ ꓫꓸ ꓕꓱ ꓖꓰ ꓕꓯ ꓠꓬꓽ ꓠꓲꓹ ꓟ ꓠꓽ ꓠꓲ ꓬꓲ ꓪꓽ ꓪꓴꓸ ꓡꓰ ꓘꓳ ꓣꓴˍ ꓪꓴꓸ ꓡꓰ ꓥ ꓟꓲ ꓣꓳ ꓔꓯ ꓘꓶꓻ ꓡꓶꓽ ꓪꓴꓸ ꓫꓬꓹ ꓟꓶ ꓢ ꓚꓳ ꓡꓲ ꓚꓳ ꓙꓳˍ ꓢ꓿ ꓮ ꓡꓲ ꓐꓯ ꓖꓶ ꓪꓴꓸ ꓟ ꓠꓲꓹ ꓞ ꓟꓽ ꓫꓬꓹ ꓪ ꓡ ꓢꓲ ꓠꓲ ꓥ ꓡꓰ ꓮꓽ ꓘꓶꓸ ꓠꓲꓹ ꓗꓪ ꓟꓽ ꓫꓬꓹ ꓬꓲ ꓚꓳ ꓟ ꓟꓽ ꓐꓲꓽˍ ꓢꓲ ꓮꓽ ꓘꓶꓸ ꓐꓰ ꓠꓽ ꓔꓲ ꓡꓯꓼ ꓙꓱ ꓦ ꓥꓳ ꓫꓵꓽ ꓣꓳ ꓠꓲ ꓡꓯꓼ ꓙꓱ ꓦ ꓓꓽ ꓟ ꓬꓲ ꓪꓽ ꓮ ꓡꓲ ꓥ ꓟꓲ ꓢꓲ ꓗꓷ ꓟꓽ ꓫꓳ ꓐꓷˍ꓿ ꓪꓴꓸ ꓡꓰ ꓗꓷ ꓐꓷ ꓪꓴꓸ ꓡꓰ ꓗꓷ ꓮ ꓟꓶ ꓡꓯꓼ ꓫꓵ ꓕꓱ ꓡꓱ ꓢꓯꓼ ꓕꓵꓼ ꓠꓬꓹ ꓥ꓿ ꓮ ꓕꓯ ꓟꓶ ꓲ-ꓖ-ꓡ ꓗꓪ ꓗꓷ ꓕꓲ ꓕꓲ ꓝꓲꓸ ꓗꓪ ꓗꓷ ꓕꓲ ꓠꓬꓲꓽ ꓣꓳ ꓡꓰ ꓬꓲ ꓪꓽ ꓢꓯꓼ ꓕꓵꓼ ꓢꓴ ꓠꓬꓹ ꓢꓲ ꓡꓯꓼ ꓫꓵ ꓙ ꓡꓯꓽ ꓘꓳ ꓠꓬꓹ ꓥ꓿ ꓟꓶ ꓤ ꓟꓽ ꓥ ꓕꓯ ꓠꓬ ꓬꓲ ꓚꓳ ꓟ ꓘꓶꓸ ꓐꓲ ꓣꓳ ꓫꓵꓽ ꓣꓳ ꓬꓴ-ꓠꓲ-ꓘꓳꓸ ꓟꓽ ꓥ꓿ ꓪꓴꓸ ꓡꓰ ꓙꓳ ꓡ ꓓꓴ ꓥꓳ ꓐꓯ ꓓꓴ ꓟ ꓮ ꓟꓶ ꓙꓳ ꓓꓴ ꓟ ꓠꓯꓼ ꓠꓲ ꓪꓯꓼ ꓢꓯꓼ ꓐꓱ ꓟ ꓠꓯꓼ ꓠꓲ ꓪꓴꓸ ꓡꓰ ꓜꓴꓽ ꓙꓰ ꓓꓴ ꓟ ꓥ ꓪ꓿ ꓕꓳ ꓶ ꓬꓲ ꓑꓶ ꓫꓬꓹ ꓐꓯ ꓕꓯ ꓮ ꓔꓲꓸ ꓟꓽ ꓐꓲꓽˍ ꓢꓲ ꓐꓱ ꓫꓬꓹ ꓠꓯ ꓮ ꓕꓯ ꓟꓶ ꓢꓲ ꓫꓬ ꓕꓳ ꓶ Bible on App ꓐꓯ ꓟ ꓥ ꓟꓲ ꓕꓱ ꓡꓱ ꓙꓳˍ ꓪ꓿ ꓓꓳꓹ ꓟꓴ ꓕꓳ ꓶ ꓮꓽ ꓙꓵ ꓥ ꓟꓲ 690 ꓟ ꓠꓬ ꓕꓱ ꓡꓱ ꓮꓸ ꓗꓪ ꓗꓷ ꓓꓳ ꓪ꓿ ꓡꓶꓸ ꓑ ꓵ ꓓꓳ ꓐꓯ ꓢꓲ ꓠꓲ responsive reading ꓕꓱ ꓟ ꓥ ꓟꓲ 190 ꓖꓳ ꓡꓱ ꓣꓳ ꓢꓲ ꓒꓽ ꓦꓬꓼ ꓠꓬꓲ ꓗꓪ ꓵ ꓗꓹ ꓓꓳ ꓐꓯ ꓢꓲ ꓠꓬꓲ ꓜꓲꓼ ꓓꓳ ꓮꓽ ꓙꓵ ꓗꓪ ꓵ ꓗꓹ ꓓꓳ ꓐꓯ ꓢꓲ ꓕꓱ ꓡꓱ ꓪꓴꓸ ꓟ ꓥ ꓟꓲ ꓗꓷ ꓓꓳ ꓪ꓿ ꓠꓱꓸ ꓐꓯꓼ ꓖꓶ ꓡꓯꓼ ꓫꓵ ꓕꓱ ꓡꓱ ꓓꓳ ꓡ ꓓꓴ ꓬꓲ ꓙꓱꓽ ꓔ ꓔꓲ ꓫꓳꓹ ꓢꓲ ꓖꓶ ꓓꓳ ꓡ ꓓꓴ ꓕꓲ ꓗꓪ ꓣꓳ ꓚꓬꓴ ꓟꓯꓼ ꓗꓪ ꓮꓸ ꓩꓲ ꓗꓪ ꓟꓲ ꓬꓲ ꓢꓯꓼ ꓕꓵꓼ ꓢꓴ ꓟ ꓠꓯꓼ ꓠꓲ ꓠꓲꓹ ꓟ ꓡꓱ ꓓꓴ ꓟ ꓕꓲ ꓡꓱ ꓫꓬꓹ ꓥ꓿ ꓘꓶ ꓥꓳ ꓡꓳ ꓔꓬ ꓪꓴꓸ ꓐꓯ ꓠꓲ ꓪꓴꓸ ꓟ ꓠꓲ ꓮ ꓕꓽ ꓪꓴꓸ ꓡꓰ ꓩꓴ ꓗꓷ ꓩꓴ ꓡ ꓓꓴ ꓬꓰ ꓥ ꓐꓯ ꓠꓴ ꓟ ꓢꓷꓸ ꓠꓲꓹ ꓫꓬ ꓥꓳ ꓡꓰ꓿ ꓕꓱ ꓡꓱ ꓩꓴ ꓗꓷ ꓪ ꓡꓯꓼ ꓙꓱ ꓗꓷ ꓐꓯ ꓕꓽ ꓬꓲ ꓐꓽ ꓟꓽ ꓙꓳ ꓙꓳ ꓟꓳ꓿ ꓔ ꓗꓪ ꓖꓶ ꓫꓬꓹ ꓠꓴ ꓔ ꓢꓲ ꓠꓬꓲ ꓟ ꓖꓶ ꓟꓽ ꓙꓬ ꓢꓲ ꓐꓯ ꓕꓽ ꓠꓲ ꓮ ꓔꓯ ꓤ ꓩꓴ ꓗꓷ ꓟꓽ ꓬꓰ ꓬꓯꓼ ꓔꓳ ꓫꓵ꓿ ꓪꓴꓸ ꓡꓰ ꓖꓶ ꓟꓽ ꓡꓯꓼ ꓙꓱ ꓦꓳ ꓫꓵ ꓟꓽ ꓥ꓿ ꓮ ꓟꓶ ꓖꓶ 200 ꓣꓳ ꓟꓽ ꓞꓲ ꓠꓲ ꓡꓯꓼ ꓫꓵ ꓕꓱ ꓡꓱ ꓜꓲꓽ ꓢꓴ ꓧꓶꓽ ꓟꓬ ꓔ ꓓꓽ ꓖꓶ ꓛꓲ ꓟ ꓮ ꓙꓵ ꓢꓴ ꓜꓲꓽ ꓠꓬꓲ ꓮ ꓡꓲ ꓔ ꓮ ꓡꓲ ꓘꓪ ꓘꓶꓻ ꓡꓶꓽ ꓥꓳꓽ ꓖꓴ ꓙꓳ ꓬꓲ ꓞꓳ ꓟ ꓕꓳ ꓑ ꓣꓳ ꓫꓵꓽ ꓙꓳˍ ꓐꓯ ꓓꓴ ꓟ ꓠꓯ ꓠꓲ ꓥ ꓠꓴ ꓡꓯꓼ ꓫꓵ ꓕꓲ ꓠꓸ ꓑꓳ ꓓꓽ ꓠꓬꓲ ꓥꓳ꓿ ꓥ ꓪꓴ-ꓢ ꓠꓲꓹ ꓡꓶꓽ ꓥꓳ ꓐꓯ ꓥꓳ ꓐꓯ ꓠꓲ ꓟꓳꓼ ꓞꓲ ꓠꓲ ꓕꓲ ꓕꓲ ꓘꓳꓼ ꓟ ꓟꓽ ꓖꓴ ꓕꓽ ꓠꓯ ꓠꓲ ꓪꓴꓸ ꓡꓰ ꓮ ꓗꓪ ꓐꓯ ꓖꓶ ꓠꓲ ꓪꓴꓸ ꓡꓰ ꓢꓷꓸ ꓡꓯꓽ ꓘꓳ ꓢꓲ ꓠꓲ ꓮꓽ ꓙꓵ ꓢꓴ ꓜꓲꓽ ꓪ ꓠꓹ ꓟ ꓕꓱ ꓡꓱ ꓥꓳ ꓡꓳꓸ ꓠꓬꓹ ꓥ꓿